ꓟꓲ ꓠꓯꓸ ꓟ ꓬꓲꓼ ꓤ ꓠꓬꓲ ꓤ ꓐꓴ꓾ ꓮꓽ ꓙꓵ ꓢꓴ ꓧꓪ ꓢꓲ ꓒꓽ ꓬꓰ-ꓢꓴ ꓠꓬ ꓠꓴ ꓐꓱ ꓶ ꓮꓽ ꓟ ꓥ ꓡ꓿ ꓢꓲ ꓒꓽ ꓬꓰ-ꓢꓴ ꓠꓬ ꓠꓴ ꓐꓱ ꓶ ꓚꓱꓹ ꓚꓱꓹ ꓪꓴ-ꓢ ꓥ ꓡ꓿ ꓟꓽ ꓥ ꓠꓬ ꓠꓴ ꓙꓲꓻ ꓖꓴ ꓚꓱꓹ ꓗꓪ ꓕꓽ ꓢꓴ꓾ ꓠꓴ ꓔꓯ ꓙ ꓖꓴ ꓛꓱꓽ ꓢꓴ ꓕꓲ ꓣꓳ ꓥ ꓡ꓿ ꓟꓽ ꓥ ꓠꓬ ꓠꓴ ꓔꓯ ꓠꓲꓹ ꓠꓵ ꓢꓴ꓾ ꓠꓴ ꓐꓱ ꓶ ꓚꓬꓴ ꓙ ꓢꓴ ꓕꓲ ꓣꓳ ꓥ ꓡ꓿ ꓟꓽ ꓟ ꓓꓵꓽ ꓙꓽ ꓠꓬꓲ ꓡꓯ꓿ ꓟ-ꓕꓲ-ꓔꓳ ꓶ 16 ꓕꓱ 13 ꓝꓲꓸ ꓗꓪ ꓐꓰ 20 ꓝꓲꓸ ꓗꓪ ꓢꓲ ꓒꓽ ꓬꓰ-ꓢꓴ ꓠꓬ ꓬꓲ ꓝꓲ ꓓꓴ ꓐꓴ ꓔꓯ ꓡ ꓞꓳ ꓮꓽ ꓟꓬꓹ ꓠꓬ ꓥꓪ ꓔꓯ ꓮ ꓡꓲ ꓐꓯ ꓔꓬ ꓡ ꓐꓰ ꓠꓽ ꓠꓬꓲ ꓡꓳ꓿ ꓬꓲ ꓪꓽ ꓐꓴ ꓒꓳꓹ ꓖꓶˍ ꓟ ꓠꓬ ꓕꓲ ꓐꓱ ꓠꓬ ꓗꓳ ꓡꓱ ꓔꓲꓹ ꓪꓽ ꓬꓳ-ꓦ ꓥ ꓐꓰ ꓐꓯ ꓔꓬ ꓡꓳ꓿ ꓕꓲ ꓐꓱ ꓠꓬ ꓲ-ꓡꓲ-ꓬ꓾ ꓕꓲ ꓐꓱ ꓠꓬ ꓬꓲ-ꓡꓲ-ꓟꓲ꓾ ꓕꓲ ꓐꓱ ꓠꓬ ꓟꓷꓽ ꓠꓷꓹ ꓝꓸ ꓢꓴ ꓕꓲ ꓣꓳ ꓥꓳ ꓐꓰ ꓐꓯ ꓔꓬ ꓡꓳ ꓐꓰ ꓒꓳꓹ ꓖꓶˍ ꓡꓳ꓿ ꓖꓳ ꓡꓱ ꓠꓬ ꓢꓲ ꓒꓽ ꓬꓰ-ꓢꓴ ꓬꓲ ꓪꓽ ꓔꓯ ꓠꓴ ꓪꓽ ꓠꓬ ꓥꓪ ꓔꓯ ꓮꓽ ꓟ ꓥ ꓐꓰ ꓓꓵꓽ ꓙꓽ ꓔꓬ ꓡ ꓐꓰ ꓠꓽ ꓠꓬꓲ ꓕꓯ ꓒꓲ-ꓕꓱ ꓡꓰ ꓠꓴ ꓠꓬ ꓘꓣꓲ-ꓢꓲ-ꓔꓴ ꓥꓳ꓾ ꓫꓬꓸ ꓔꓬ ꓟ ꓪꓴ-ꓢ ꓬꓲ ꓤ ꓔꓲ ꓥꓳ ꓐꓰ ꓒꓳꓹ ꓖꓶˍ ꓡꓳ꓿ ꓖꓳ ꓡꓱ ꓠꓬꓲ ꓢꓲ ꓒꓽ ꓬꓰ-ꓢꓴ ꓡꓰ ꓬꓲ ꓔꓯ ꓬꓳ-ꓠ ꓬꓲ ꓤ ꓢꓯꓸ-ꓟꓳ꓾ ꓕꓱ ꓟ ꓠꓬ ꓠꓴ ꓫꓵꓽ ꓠꓴ ꓧꓪꓽ ꓗꓪ ꓐꓰ ꓠꓴ ꓔꓯ ꓟꓳꓸ ꓖꓶˍ ꓟ ꓟꓽ ꓥ꓾ ꓦ ꓗꓪ ꓐꓰ ꓟꓳꓸ ꓖꓶˍ ꓟ ꓥꓳ ꓐꓰ ꓒꓳꓹ ꓖꓶˍ ꓟ ꓢꓲ ꓛꓬ ꓕꓳ ꓶ ꓔꓯ ꓣꓳ ꓢꓸ ꓠꓯꓸ ꓠꓽ ꓦꓬꓼ ꓠꓬꓲ ꓗꓪ ꓓꓴ ꓐ ꓙꓽ ꓪ ꓥꓳ꓿ ꓖꓳ ꓡꓱ ꓠꓬꓲ ꓕꓱ ꓟ ꓔꓯ ꓣꓳ ꓡꓳꓸ ꓠꓬꓲ ꓕꓯ ꓡ ꓞꓳ ꓮꓽ ꓟꓬꓹ ꓠꓬ ꓢꓲ ꓒꓽ ꓬꓰ-ꓢꓴ ꓔꓯ ꓬꓳ-ꓦ ꓥ ꓐꓰ ꓐꓯ ꓢꓴ ꓮꓽ ꓟꓲ ꓙꓳˍ ꓡꓳ꓿ ꓕꓲ ꓐꓱ ꓠꓬ ꓢꓲ ꓒꓽ ꓬꓰ-ꓢꓴ ꓬꓲ ꓓꓵꓽ ꓙꓽ ꓟꓶ ꓓꓴ ꓬꓰ ꓗꓷ ꓟ ꓑꓶꓸ ꓓꓴ ꓢꓲ ꓒꓽ ꓬꓰ-ꓢꓴ ꓠꓬ ꓠꓴ ꓝꓸ ꓢꓴ ꓕꓲ ꓣꓳ ꓥꓳ ꓐꓰ ꓓꓵꓽ ꓙꓽ ꓔꓬ ꓢꓴ ꓮꓽ ꓟꓲ ꓙꓳˍ ꓡꓳ꓿ ꓖꓳ ꓡꓱ ꓐꓯ ꓥ ꓟꓲ ꓒꓲ-ꓕꓱ ꓠꓬ ꓠꓴ ꓠꓬ ꓪꓴ-ꓢ ꓤ ꓔꓲ ꓥꓳ꓾ ꓪꓴ-ꓢ ꓥꓳ ꓐꓰ ꓒꓳꓹ ꓖꓶˍ ꓡꓳ꓿ ꓒꓲ-ꓕꓱ ꓠꓬ ꓬꓲ ꓢꓲ ꓒꓽ ꓬꓲ ꓟꓸ ꓒ ꓔꓯ ꓪꓴ-ꓢ ꓥꓳ ꓐꓰ ꓬꓲ ꓤꓶˍ ꓡꓳ꓿ ꓠꓬꓲꓸ ꓠꓬꓲ ꓠꓴ ꓥꓪ ꓓꓵꓽ ꓙꓽ ꓠꓬꓲ ꓡꓯ꓿ ꓢꓲ ꓒꓽ ꓬꓰ-ꓢꓴ ꓠꓬ ꓥꓪ ꓐꓱ ꓶ ꓠꓴ ꓐꓱ ꓶ ꓮꓽ ꓟ ꓥ ꓡ꓾ ꓮꓸ ꓫꓵ ꓥ ꓡ꓿ ꓚꓵ ꓚꓵ ꓣꓳ ꓪꓴ-ꓢ ꓥꓳ ꓐꓯ ꓟ ꓓꓵꓽ ꓙꓽ ꓠꓬꓲ꓿ ꓟꓽ ꓥ ꓠꓬ ꓣꓳ ꓝꓴꓲ ꓬꓰˍ ꓟ ꓚꓱꓹ ꓗꓪ ꓣꓳ ꓧꓪꓽ ꓗꓳ ꓡꓱ ꓠꓲꓹ ꓫꓵˍ ꓟ ꓚꓱꓹ ꓗꓪ ꓗꓽ ꓕ ꓢꓴ ꓕꓲ ꓣꓳ ꓥ ꓡ꓿ ꓥ ꓡꓳ꓿ ꓠꓲꓽ ꓢ-ꓓꓯ ꓐꓰ ꓪꓴ-ꓢ ꓠꓬ ꓕꓲ ꓡꓰꓹ ꓟꓽ ꓔꓬ꓿ ꓣꓳ ꓬꓲ ꓔꓬ ꓟ ꓠꓲꓽ ꓢ-ꓓꓯ ꓚꓱꓹ ꓟꓽ ꓥ ꓟ ꓟꓽ ꓔꓱꓹ ꓟ ꓟꓽ ꓜꓲ ꓟ ꓟꓽ ꓜꓲ ꓫꓬ ꓟ ꓚꓱꓹ ꓔꓯ ꓣꓳ ꓙ ꓫꓱꓽ ꓔꓬ ꓥꓳ ꓐꓯ ꓠꓬ ꓮ ꓡꓲ ꓥ ꓟꓲ ꓣꓳ ꓠꓬ ꓪꓴ-ꓢ ꓔꓯ ꓜꓳꓺ ꓥꓳ꓾ ꓪꓴ-ꓢ ꓔꓯ ꓠꓲꓹ ꓜꓳꓺ ꓥꓳ꓿ ꓪꓴ-ꓢ ꓚꓱꓹ ꓠꓬ ꓢꓲꓽ ꓫꓬ ꓡꓳ꓾ ꓢꓸ ꓡꓳ꓾ ꓡꓯꓼ ꓐꓳ ꓔꓶꓸ ꓡꓴ ꓙ ꓖꓴ ꓥ ꓡꓳ꓿ ꓖꓳ ꓡꓱ ꓠꓬꓲ ꓕꓲ ꓗꓹ ꓕꓲ ꓧꓪꓹ ꓣꓳ ꓠꓬ ꓢꓲ ꓒꓽ ꓬꓰ-ꓢꓴ ꓠꓬ ꓣꓳ ꓞꓲ ꓕꓲ ꓓꓴ꓾ ꓢꓲ ꓒꓽ ꓬꓰ-ꓢꓴ ꓠꓬ ꓣꓳ ꓙ ꓖꓴ ꓛꓲꓽ ꓢꓴ ꓥ ꓐꓰ ꓓꓵꓽ ꓙꓽ ꓡꓰ ꓗꓪ ꓫꓵꓽ ꓡ ꓞꓳ ꓟꓲ ꓙꓳˍ ꓡꓳ꓿ ꓮꓸ ꓫꓵ ꓑꓶꓸ ꓓꓴ ꓥ ꓡ꓿ ꓬꓲ ꓙ ꓫꓱꓽ ꓔꓬ ꓟ ꓙ ꓖꓴ ꓗꓪ ꓪꓴ-ꓢ ꓐꓯ ꓘꓶꓽ ꓗꓽ ꓕ ꓓ ꓕꓯ ꓬꓲ ꓬꓰ ꓔꓬ ꓟ ꓝꓴꓲ꓾ ꓬꓲ ꓙꓰ ꓔꓬ ꓟ ꓚꓱꓹ꓾ ꓬꓲ ꓓꓵꓽ ꓙꓽ ꓔꓬ ꓟ ꓚꓱꓹ ꓠꓬ ꓪꓴ-ꓢ ꓐꓯ ꓘꓶꓽ ꓐꓰ ꓟꓽ ꓪꓽ ꓡꓯꓽ ꓘꓳ ꓕꓯ ꓪꓴ-ꓢ ꓠꓬ ꓬꓲ ꓐꓱ ꓶ ꓗꓽ ꓕ ꓢꓴ ꓥꓳ ꓐꓰ ꓓꓵꓽ ꓙꓽˍ ꓡꓳ꓿ ꓕꓱ ꓡꓱ ꓫꓵꓽ ꓟꓲ ꓙꓳˍ ꓡꓳ꓿ ꓣꓳ ꓕꓱ ꓡꓱ ꓐꓰ ꓠꓬꓲꓸ ꓠꓬꓲ ꓓꓵꓽ ꓙꓽ ꓔꓬ ꓥꓳ ꓐꓯ ꓠꓬ ꓠꓬꓲꓸ ꓠꓬꓲ ꓒꓲ-ꓕꓱ ꓤꓶꓻ ꓟ ꓡꓰ ꓐꓰ ꓢꓲ ꓒꓽ ꓠꓬ ꓥꓪ ꓪꓴ-ꓢ ꓥꓳ ꓐꓰ ꓤꓶꓻ ꓐ ꓡ ꓠꓹ ꓟ ꓐꓱ ꓣꓳ ꓫꓬꓹ ꓕꓱ ꓠꓯꓹ ꓗꓹ ꓡꓳ꓿ ꓣꓳ ꓕꓱ ꓡꓱ ꓤꓶꓻ ꓗꓷ ꓠꓬ ꓢꓲ ꓒꓽ ꓠꓬ ꓣꓳ ꓪꓴ-ꓢ ꓥꓳ ꓐꓰ ꓣꓳ ꓤꓶꓻ ꓗꓷ ꓕꓯ꓾ ꓣꓳ ꓙꓱ ꓗꓷ ꓕꓯ꓾ ꓣꓳ ꓠꓲꓹ ꓟ ꓠꓯꓸꓼ ꓗꓪ ꓗꓷ ꓔ ꓗꓷ ꓕꓯ꓾ ꓣꓳ ꓬꓰˍ ꓟ ꓮꓽ ꓙꓵ꓾ ꓣꓳ ꓕꓱˍ ꓟ ꓮꓽ ꓙꓵ ꓠꓬ ꓚꓵ ꓚꓵ ꓒꓳꓹ ꓬꓲꓼ ꓡꓶꓸ ꓡ ꓥꓳ꓿ ꓮ ꓡꓲꓳ ꓐꓯ ꓠꓬ ꓡꓽ ꓞꓳ ꓕꓲ ꓣꓳ ꓟ ꓬꓲ ꓙꓱꓻˍ ꓕꓯ ꓬꓲ ꓙꓱꓻˍ ꓟ ꓡꓰ ꓐꓰ ꓞꓳ ꓫꓱꓽˍ ꓡꓳ꓿ ꓬꓲ ꓙꓱꓻˍ ꓟ ꓐꓰ ꓬꓲ ꓢꓸ ꓕꓱˍ ꓟ ꓪꓽ ꓡꓯꓽ ꓘꓳˍ ꓡꓳ꓿ ꓬꓲ ꓙꓱꓻˍ ꓟ ꓐꓰ ꓬꓲ ꓞꓳ ꓫꓱꓽˍ ꓟ ꓫꓱꓸ ꓡꓯꓽ ꓘꓳˍ ꓡꓳ꓿ ꓬꓲ ꓙꓱꓻˍ ꓟ ꓐꓰ ꓬꓲ ꓬꓰˍ ꓟ ꓮꓽ ꓙꓵ ꓠꓬ ꓕꓲ ꓡꓰˍ ꓥꓳ꓿ ꓠꓴ ꓙꓱꓻˍ ꓟ ꓐꓰ ꓠꓴ ꓞꓳ ꓫꓱꓽˍ ꓟ ꓟꓽ ꓪꓽ ꓡꓯꓽ ꓘꓳ ꓕꓯ ꓠꓴ ꓙꓱꓻˍ ꓡꓳ ꓐꓰ ꓐꓯ ꓟꓽ ꓠ꓿ ꓮꓸ ꓫꓵ ꓑꓶꓸ ꓓꓴ ꓥ ꓡ꓿ ꓡꓽ ꓞꓳ ꓕꓲ ꓣꓳ ꓟ ꓬꓲ ꓙꓱꓻˍ ꓠꓬ ꓬꓲ ꓙꓱꓻˍ ꓟ ꓐꓱ ꓶ ꓫꓬꓼ ꓟꓬ ꓡꓯꓸ ꓖꓶ ꓐ ꓡ ꓗꓪ ꓞꓲ ꓙꓳˍ ꓡꓳ꓿ ꓬꓲꓼ ꓤ ꓠꓬꓲ ꓤ ꓐꓴ ꓠꓬꓲꓸ ꓠꓬꓲ ꓠꓴ ꓥꓪ ꓢꓲ ꓒꓽ ꓬꓰ-ꓢꓴ ꓠꓬ ꓣꓳ ꓥꓪ ꓐꓱ ꓶ ꓮꓽ ꓟ ꓥ ꓡ꓾ ꓠꓴ ꓐꓱ ꓶ ꓮꓽ ꓟ ꓥ ꓡ꓿ ꓚꓵ ꓚꓵ ꓣꓳ ꓕꓯ ꓚꓵ ꓢꓴ ꓥ ꓡ꓿ ꓣꓳ ꓠꓲꓹ ꓢꓸ ꓟꓬ ꓢꓸ ꓟ ꓗꓪ ꓚꓱꓸ ꓐ ꓡ ꓢꓴ꓾ ꓣꓳ ꓔꓯ ꓠꓲꓹ ꓗꓴ ꓟꓬ ꓗꓴ ꓗꓷ ꓐ ꓡ ꓢꓴ꓾ ꓣꓳ ꓔꓯ ꓫꓬꓼ ꓪꓽ ꓖꓶ ꓗꓷ ꓢꓴ꓾ ꓣꓳ ꓔꓯ ꓕꓲ ꓞꓲꓼ ꓕꓲ ꓑ ꓫꓬꓼ ꓟꓬ ꓗꓪ ꓧꓳꓽ ꓞꓲ ꓠꓹ ꓟ ꓐꓱ ꓶ꓾ ꓣꓳ ꓔꓯ ꓘꓳ ꓣꓴ ꓔꓬ ꓢꓴ꓾ ꓣꓳ ꓔꓯ ꓬꓲꓼ ꓙ ꓠꓲꓹ ꓫꓵ ꓢꓴ ꓥ꓾ ꓣꓳ ꓔꓯ ꓗꓹ ꓞꓲ ꓡꓲ ꓝꓲ ꓠꓲꓹ ꓫꓵ ꓢꓴ꓾ ꓣꓳ ꓔꓯ ꓝꓴꓲ ꓗꓪ ꓐꓰ ꓡꓲꓹ ꓗꓷ ꓐ ꓡ ꓝꓲ ꓢꓴ꓾ ꓣꓳ ꓔꓯ ꓠꓲꓹ ꓢ ꓓꓯ ꓤ ꓠꓬꓲ ꓫꓵꓽ ꓠꓬꓲ ꓟ ꓗꓪ ꓐꓰ ꓡꓲꓹ ꓗꓷ ꓐ ꓡ ꓢꓲ ꓠꓬꓲ꓾ ꓣꓳ ꓔꓯ ꓬꓲ ꓗꓴꓷꓼ ꓗꓪ ꓧꓳꓽ ꓞꓲ ꓠꓹ ꓟ ꓐꓱ ꓶ ꓠꓲꓹ ꓟ ꓓꓵꓽˍ ꓟ ꓪꓴ-ꓢ ꓠꓬꓲꓸ ꓠꓬꓲ ꓕꓱ ꓡꓱ ꓐꓰ ꓣꓳ ꓙꓱ ꓔꓬ ꓡꓳ꓿ ꓕꓱ ꓡꓱ ꓙꓱ ꓔꓬ ꓥꓳ ꓐꓯ ꓠꓬ ꓣꓳ ꓐꓱ ꓶ ꓜꓲꓻˍ ꓥꓳ꓿ ꓖꓳ ꓡꓱ ꓠꓬꓲ ꓤ ꓠꓬꓲ ꓤ ꓐꓴꓳ꓾ ꓚꓱ ꓚꓱ ꓣꓳ ꓪꓴ-ꓢ ꓔꓯ ꓣꓳ ꓦ ꓡꓱ ꓡꓯ꓿ ꓒꓲ-ꓕꓱ ꓤꓶꓸ ꓟ ꓡꓰ ꓐꓰ ꓢꓲ ꓒꓽ ꓬꓰ-ꓢꓴ ꓔꓯ ꓠꓴ ꓠꓬ ꓥꓪ ꓪꓴ-ꓢ ꓥꓳ ꓐꓰ ꓐꓯ ꓢꓲ ꓚꓲ ꓛꓬ ꓤꓲ ꓗꓪ ꓚꓲ ꓛꓬ ꓓꓵꓽ ꓙꓽ ꓚꓱꓹ ꓗꓪ ꓙꓱꓽ ꓐ ꓡ ꓝꓲ ꓢꓲ ꓠꓬꓲ ꓜꓲ ꓫꓬꓹ ꓟ ꓚꓱꓹ ꓔꓱꓹ ꓜꓳꓽˍ ꓟ ꓚꓱꓹ ꓗꓪ ꓙ ꓫꓱꓽ ꓐ ꓡ ꓠꓹ ꓟ ꓐꓱ ꓶ ꓮꓽ ꓙꓵ ꓢꓴ ꓫꓬꓼ ꓕꓱ ꓙꓲ ꓡꓯꓸ ꓐꓰ ꓬꓲꓼ ꓠꓬꓲꓸ ꓖꓶ ꓠꓲꓹ ꓫꓵˍ ꓡꓳ꓿ ꓢ ꓟꓳ꓿